ᑐᙵᓱᓚᐅᕐᒥᒋᑦᓯ, ᖃᒡᒋᖅ ᐅᑎᕐᒥᖕᒪᑦ, ᐅᕙᖓ ᐹᐅ ᖁᐊᓴ. ᑕᐃᒪ ᑕᒫᓂ ᐃᑲᕐᕋᐅᑉ ᐊᕝᕙᓪᓗᐊᖓᓂ, ᑖᒃᑯᐊ ᓄᓇᓖᑦ ᓄᓇᕗᒻᒥ ᑲᔪᔾᔨᖃᑎᒌᖏᑦ ᑲᑎᒪᕐᔪᐊᓚᐅᖅᓯᒪᖕᒪᑕ ᑕᐅᓇᓂ ᐋᑐᕚᒥ, ᐊᒻᒪᓗ ᑕᑯᒥᓇᓪᓚᕆᖕᓂᐊᕐᒪᑕ ᐱᒃᑯᓇᖅᖢᑎᒡᓗ ᑕᐅᑐᒃᖢᒋᑦ ᐊᔾᔨᒌᙱᑦᑐᓂᒃ ᐱᔭᒃᓴᖃᓚᐅᕐᒪᑕ. ᐅᓇ ᑕᑯᒃᓴᐅᓚᐅᖅᑎᓪᓗᒍ ᑖᒃᑯᐊ ᐅᑎᕐᕕᒋᓂᐊᖅᑕᕗᑦ. ᐋᑐᕚᒥᐅᑕᐃᑦ ᐃᓄᒋᐊᖕᓂᖅᓴᒻᒪᕆᐅᓕᓚᐅᕆᕗᑦ ᑖᒃᑯᐊ ᒪᐃᔪᓕᒫᑦ ᓄᓇᕗᒻᒥᐅᑕᐃᑦ ᑕᒪᐅᙵᖅᑎᓪᓗᒋᑦ ᑕᒫᓂ April 29-ᒥ. ᑕᐃᒪ ᑖᒃᑯᐊ ᐅᐸᒃᑕᖏᑦ ᑐᓴᕈᒪᑦᓯᐊᖅᖢᑎᒡᓗ ᐊᒻᒪᓗ ᒐᕙᒪᑐᖃᒃᑯᓐᓂᙶᖅᑐᓂᒃ ᐊᒥᓱᓂᒃ ᒥᓂᔅᑕᓂᒃ ᑕᑯᔪᓐᓇᓚᐅᕐᒪᑕ. ᑖᒃᑯᐊ ᓄᓇᕗᒻᒥᐅᑕᐃᑦ ᓄᓇᓕᖏᑦ ᕿᒪᖅᑰᔨᒐᓗᐊᖅᖢᓂᔾᔪᒃ ᑭᓯᐊᓂ ᑕᒫᓂ ᐋᑐᕚᒥ ᑖᒃᑯᐊ ᐊᒥᓱᓂᒃ ᑐᓴᖅᑎᑕᐅᔪᓐᓇᓚᐅᖅᑐᐃᑦ ᐃᓕᑕᕆᔭᐅᓂᖅᓴᐅᓕᖅᖢᑎᒡᓗ ᑖᒃᑯᐊ ᒪᐃᔪᓕᒫᑦ ᑕᒫᓂ ᓄᓇᕗᒻᒥᐅᑕᐃᑦ. 1997 to Pan Arctic Inuit Logistics, and that was to work with the then ITC. April 30-ᖑᑎᓪᓗᒍ ᑖᒃᑯᐊ mayors-ᖑᔪᐃᑦ ᑕᐃᒪ ᓂᕈᐊᕈᓐᓇᖅᑎᑕᐅᓚᐅᖅᑐᐃᑦ ᓇᓕᐊᖕᓄᑐᐃᓐᓇᖅ ᐅᐸᒍᒪᔭᒥᓄᑦ ᑖᒃᑯᐊ ᐊᔾᔨᒌᙱᑦᑐᑦ ᑐᓴᕐᕕᐅᔪᓐᓇᓚᐅᕐᒪᑕ. ᐅᑯᐊᖑᓗᐊᓚᐅᖅᑐᐃᑦ ᑖᒃᑯᐊ ᓄᓇᓕᖕᓄᑦ ᒥᑭᓐᓂᖅᓴᐅᔪᓄᑦ ᑲᒪᔨᐅᕙᒃᑐᑦ ᐊᒻᒪᓗ ᐃᒪᓕᕆᔩᑦ ᑕᒫᓂ ᓄᓇᕗᒻᒧᑦ ᑐᕌᖓᓪᓗᑎᒃ ᓄᓇᕗᓪᓗ ᑕᒪᓐᓇ ᖃᓄᐃᓕᖓᓕᕐᒪᖔᑦ. ᑖᒃᑯᐊ mayors-ᖑᔪᐃᑦ ᐅᐸᒃᓯᒪᓚᐅᖅᑐᑦ ᐃᒪᓕᕆᔨᕐᔪᐊᑦ ᐅᖃᓪᓚᒋᐊᖅᑐᖅᓯᒪᑎᓪᓗᒋᑦ ᐅᖃᐅᑎᔭᐅᓚᐅᖅᑐᑦ ᑖᒃᑯᐊ ᓚᐃᓴᖃᕆᐊᖃᓕᕐᓂᕐᒥᓂᒃ ᐅᓪᓗᖅᓯᐅᑎᑐᐊᔪᑦ ᐱᐊᓂᓚᐅᖅᑳᖅᑎᓐᓇᒋᑦ. ᑕᒪᒃᑯᐊᓗ ᑕᑕᑎᕆᐊᓖᑦ ᑕᐃᒪᓇᒃᓯᐅᑎᔭᐅᓂᐊᕐᓂᕋᖅᑕᐅᓚᐅᖅᑐᐃᑦ ᓄᓇᓕᖕᓄᑦ ᐊᒻᒪᓗ ᑖᒃᑯᐊ ᐃᓄᓕᕆᔨᑐᖃᒃᑯᑦ ᐃᑲᔪᕐᓂᐊᕐᓂᕋᖅᖢᑎᒃ ᑕᑕᑎᕆᓕᖅᐸᑕ. ᑖᒃᑯᐊᓕ ᓄᓇᓕᖕᓄᑦ ᒥᑭᓐᓂᖅᓴᐅᔪᓄᑦ ᐱᒋᐊᕈᑕᐅᔪᓐᓇᕐᒥᔪᐃᑦ ᐅᖃᐅᑎᔭᐅᓕᓚᐅᕐᒥᔪᑦᑕᐅᖅ ᒪᐃᔪᖑᔪᑦ ᑖᒃᑯᐊ ᑮᓇᐅᔭᖅᑕᖃᕐᓂᕋᖅᑕᐅᓪᓗᓂ ᐊᑐᐃᓐᓇᐅᔪᓄᑦ ᓄᓇᓕᖕᓄᑦ. ᑕᒪᓐᓇ ᐅᖃᐅᓯᐅᑎᓪᓗᒍ ᑭᐅᔭᒃᓴᖃᑦᓯᐊᓕᓚᐅᖅᑐᑦ ᑖᒃᑯᐊ ᒪᐃᔪᖑᔪᐃᑦ ᐅᖃᖅᖢᑎᒃ ᑕᒪᓐᓇᒎᖅ ᑐᓴᕈᒥᓇᑦᓯᐊᖅᑑᒐᓗᐊᖅ ᑭᓯᐊᓂ ᓄᓇᓕᖕᓄᑦ ᑎᑭᑉᐸᙱᒻᒪᑕ. ᑭᓯᐊᓂ ᐊᒥᓱᑦ ᐊᑐᐃᓐᓇᐅᑎᑕᐅᔫᒐᓗᐊᑦ ᒐᕙᒪᑦᑎᓐᓂᑦ ᒫᙵᑦ ᐅᑭᐅᖅᑕᖅᑑᙱᑦᑐᒦᙶᖅᑐᑦ, ᒐᕙᒪᑦᑎᓐᓃᙶᖅᑐᑦ, ᐅᑭᐅᖅᑕᖅᑐᒧᑦ ᑎᑭᑦᑐᓇᖅᐸᙱᒻᒪᑕ. ᑖᓐᓇ ᑕᐃᒪᐃᑦᑑᓪᓗᒍ ᑕᑯᓐᓇᕐᒥᒐᒃᑯ ᐱᐅᒋᒐᓗᐊᖅᑐᒍ ᑭᓯᐊᓂ ᓄᓇᑦᑎᓄᓪᓕ ᐸᓐᓂᖅᑑᒧᑦ ᑎᑭᐅᒪᙱᑦᑐᖅ. ᑕᒫᓂ ᐊᖅᑯᑖᓂ ᒫᙶᕋᐃᒐᒥᒃ ᓇᓕᐊᓐᓂᒃ ᐹᑕᑉᐹᖔᖅᑐᓪᓗ ᐊᑑᑎᓴᖃᑦᓯᐊᖅᑑᒐᓗᐊᑦ, ᑕᒫᓂ ᑲᓇᑕᒥ ᐊᑑᑎᓴᖃᑦᓯᐊᕈᓐᓇᖅᑑᒐᓗᐊᑦ ᑭᓯᐊᓂ ᐊᖅᑯᑎᖓᓂ ᓄᖅᑲᔭᒻᒪᑕ. ᐄ, ᑕᐃᒃᑯᐊ ᒐᕙᒪᑐᖃᒃᑯᑦ ᐊᑐᐃᓐᓇᐅᑎᑉᐸᑦᑕᖏᑦ ᑕᒪᐅᖓ ᓄᓇᑦᑎᓐᓄᑦ, ᑕᑉᐸᐅᖓ ᐃᓛ ᓄᓇᑦᑎᓐᓄᑦ ᑎᑭᐅᑦᑐᓇᙱᓐᓂᖏᑦ ᐅᖃᐅᓯᕆᖅᑲᐅᔭᕋ ᑖᓐᓇ ᐊᒥᓱᑦ ᑕᐃᒪᐃᓯᒪᒻᒪᑕ ᐱᔪᒥᓇᑦᓯᐊᖅᑐᑎᒃ, ᐊᑐᕈᒥᓇᑦᓯᐊᖅᑐᑎᒃ ᑕᐃᒪᐃᖃᑦᑕᕋᓗᐊᖓᑕ ᑕᒫᖓ ᓴᖅᑭᖅᑕᐅᔭᕋᐃᒐᒥ ᑭᓯᐊᓂ ᓄᓇᓕᓐᓄᑦ ᑕᑉᐸᐅᖓ ᓄᓇᕗᑦ ᐃᓗᐊᓄᑦ ᑎᑭᐅᑎᔪᓐᓇᖃᑦᑕᙱᒻᒪᑕ. ᓱᖕᒪᒃᑭᐊᖅ? ᑕᒫᓂ ᐊᖅᑯᑖᓂ ᓄᖅᑲᖅᑐᒥᓂᕐᔫᔮᖅᑐᑎᒃ ᓴᖅᑭᖅᑕᐅᒐᒥ ᑕᒫᓂ ᑲᓇᑕᓕᒫᒧᑦ ᑐᕌᖓᔫᒐᓗᐊᑦ ᑲᓇᑕᒦᒃᑲᓗᐊᕐᒥᒐᑦᑕ ᑭᓯᐊᓂ ᑎᑭᐅᑦᑐᓇᖃᑦᑕᙱᒻᒪᑦ ᐃᖅᑲᓇᐃᔭᖅᑎᒧᙱᓐᓄᓪᓗᑭᐊᖅ ᖃᓄᑭᐊᖅ ᖃᓄᐃᒻᒪᖔᑦ ᑕᒪᓐᓇ ᖃᐅᔨᒪᙱᑕᕋ ᐊᒥᓱᑦ ᖃᖓᐅᓕᕋᐃᒻᒪᑦ ᑐᓴᕋᐃᒐᑦᑎᒍ ᓄᓇᑦᑎᓐᓄᑦ ᐊᑑᑎᓴᖃᑦᓯᐊᕋᔭᖅᑐᒥᓃᑦ ᑭᓯᐊᓂ ᓄᓇᑦᑎᓐᓄᑦ ᑎᑭᐅᑎᔪᐃᓐᓇᐅᖃᑦᑕᖅᓯᒪᙱᒻᒪᑕ. Johnny Lupalik, ᑖᓐᓇ ᒪᐃᔪ ᑐᒡᓕᕆᔭᖓ ᐃᒡᓗᓕᖕᒥᐅᑕᖅ. ᐊᐱᖅᑯᑎᖃᓗᐊᓚᐅᖅᐳᕐᓕ ᑖᒃᑯᐊ ᐃᒪᓕᕆᔩᑦ ᐅᖃᐅᓯᐅᑎᓪᓗᒋᑦ ᐅᓪᓗᖅ ᐱᐊᓂᓚᐅᖅᑳᖅᑎᓐᓇᒍ. ᖃᓄᐃᓕᖓᓕᖅᐸᓪᓕᐊᓕᖅᐸᓕᑭᐊᖅ ᑖᒃᑯᓄᖓ ᐃᒪᓕᕆᔨᒃᑯᑦ ᐋᖅᑭᒃᑕᖏᑦ ᐃᒃᐱᒋᔭᐅᑦᓯᐊᖅᐸᓪᓕᐊᕙ ᒐᕙᒪᓂᑦ, ᖁᔭᓐᓇᒦᒃ. ᐊᔾᔨᒌᙱᑦᑐᑦ ᐃᓄᐃᑦ ᑲᑐᔾᔨᖃᑎᒌᖏᑦ ᐋᑐᕚᒥᐅᑕᐃᑦ ᐅᖃᕆᐊᖅᑐᖅᑎᑕᐅᓕᓚᐅᕆᕗᑦ ᑖᒃᑯᓄᖓ ᑲᑎᒪᔨᕐᔪᐊᓄᑦ. ᑖᒃᑯᓇᙵᑦ ᐸᐅᒃᑑᑎᒃᑯᓐᓂᑦ, ᕿᑭᖅᑖᓘᑎᔪᕐᒥᕕᖓᓄᑦ, ᐊᒻᒪᓗ ᑖᒃᑯᐊ ᑐᙵᓱᒡᕕᖓᑦ ᐃᓄᐃᑦ. ᐃᓄᐃᓐᓇᐅᓪᓗᑎᒃ ᒪᕐᕈᐃᖅᑕᖅᖢᑎᒃ ᑕᒪᐅᖓ ᑎᑭᓲᖑᓕᖅᑐᐃᑦ, ᖃᓄᖅ ᐃᓂᖅᑲᔾᔪᑎᑦᓴᖓᓂᒃ ᖃᐅᔨᒋᐊᒃᑲᓐᓂᕋᓱᐊᖅᖢᑎᒃ. ᐱᔭᒃᓴᕗᓪᓗ ᐊᖏᔫᓪᓗᑎᒃ, ᐊᖑᑏᑦ ᓵᖏᓐᓂᒃ ᐱᓕᕆᔪᒍᑦ ᓴᓂᐊᓐᓂᒃ, ᓵᖏᓐᓂᒃ ᐱᓕᕆᙱᑦᑐᒍᑦ, ᑐᓄᐊᓂ ᐱᓕᕆᙱᑦᑐᒍᑦ, ᓴᓂᐊᓐᓂᒃ ᐱᓕᕆᔪᒪᔪᒍᑦ. ᑖᓐᓇ ᕿᓄᔾᔪᑎᒋᖃᑦᑕᕋᒃᑯ ᑕᐃᒫᒃ ᐅᖃᐅᓯᕆᓪᓗᒍᓗ ᓴᓂᑦᓯᓐᓂᒃ ᐃᖅᑲᓇᐃᔭᖃᑎᖃᕈᒪᔪᒍᑦ. We opened 2 years ago, April 17th. We started off with 36 beds. About 6 weeks ago, we opened up a second building right next door. Now we have 56 beds. Last week, we had up to 53 people at Larga, which has been our highest number in the facility itself. Before, patients and escorts would come to Ottawa and they would be housed in hotels. And at times, it was difficult for people, especially the non-English-speaking Inuit coming down, had a hard time getting to their services, understanding what was happening with them, and things like that. Things are now much more closely watched and taken care of. ᓄᓇᕗᒻᒥ ᑭᙵᕐᓂᒃ ᒪᕐᕉᖕᓂᒃ ᐃᓪᓗᖁᑎᖃᖅᓱᑕ, ᑭᒻᒥᕈᖕᒥ ᒪᕐᕉᒃ, ᑲᖏᓪᓕᓂᕐᒥ ᐱᖓᓲᔪᖅᑐᓂᒃ, ᑐᒃᑑᔭᖅᑐᒥ ᐱᖓᓲᔪᖅᑐᓂᒃ, ᐋᑐᕚ ᐃᓗᐊᓂ ᓯᓚᑖᓂᓗ 63. ᑖᒃᑯᐊ ᑐᙵᓱᕝᕕᖓ ᐃᓄᐃᒃᑯᑦ ᐱᒋᐊᓚᐅᖅᓯᒪᔪᑦ 1987-ᖑᑎᓪᓗᒍ. ᑕᐃᔅᓱᒪᓂᓕ ᐃᓄᖃᓗᐊᖃᑦᑕᑎᓐᓇᒍ ᑕᒫᓂ ᐋᑐᕚᒥ, ᑕᐃᒃᑯᐊ ᐅᕕᐅᑉ ᐅᖃᐅᓯᕆᖅᑲᐅᔭᖏᑦ ᐃᓕᓐᓂᐊᖅᑎᓗᐊᖅᑲᐃ ᒫᓃᖃᑦᑕᑎᓪᓗᒋᑦ ᐊᒻᒪ ᐃᖅᑲᓇᐃᔭᕆᐊᖅᓯᒪᔪᑦ ᐊᒥᓲᓗᐊᖅᑎᓐᓇᒋᓐᓂᓛᒃ ᐃᓄᐃᑦ. ᑕᐃᒪᓕ ᒫᓐᓇᐅᔪᖅ, ᑖᓐᓇᑦᑕᐅᖅ ᑐᙵᓱᕝᕕᖓᑦ ᐃᓄᐃᑦ ᑮᓇᐅᔭᓄᑦ ᑐᓂᔭᐅᓪᓗᓂ ᑭᓯᐊᓂ ᒪᑭᑕᖃᑦᑕᖅᑐᖅ. It's a non-profit charitable organization. ᑖᒃᑯᐊ ᑲᒪᒋᓪᓗᐊᑕᖃᑦᑕᖅᑕᖏᑦ ᐃᓄᐃᑦ ᐃᑲᔪᖃᑦᑕᖅᑐᒋᑦ ᑕᒫᓃᑦᑐᑦ, counselling ᐅᖃᖃᑎᒌᓐᓂᒃᑯᑦ, ᐊᒻᒪᓗ ᑭᓱᑐᐃᓐᓇᕐᓂᒃ ᓴᖅᑭᑎᑦᑎᒐᓱᑦᑐᑎᒃ ᐃᓄᓐᓄᑦ ᑐᕌᖓᔪᓐᓇᖅᑐᓄᑦ, ᐊᑲᐅᒐᔭᖅᑐᓄᑦ ᐃᓄᓐᓄᑦ ᑕᒫᓃᑦᑐᓄᑦ. ᑖᒃᑯᐊ ᒪᐃᔪᐃᑦ ᑕᐅᓇᓂ ᐋᑐᕚᒥ ᐱᔭᒃᓴᕐᔪᐊᓂᒃ ᓴᖅᑭᕝᕕᐅᖃᑦᑕᓚᐅᖅᑐᐃᑦ, ᐊᒻᒪᓗ ᑖᒃᑯᐊ ᓱᓕ ᐱᐊᓂᙱᒻᒪᑕ. ᐅᓇ ᑕᑯᒃᓴᐅᓗᐊᖅᑎᓪᓗᒍ ᐅᑎᕐᕕᒋᓂᐊᕐᒥᔭᕗᑦ. Can I call the meeting to order at 8:43 a.m., the first day of the Nunavut Association of Municipalities AGM for 2002? Could I ask Mayor David Aligalax from Arviat to say an opening prayer for us, please? ᐅᓪᓘᑉ ᐊᐃᑉᐹᓂ ᑖᒃᑯᐊ ᑲᑎᒪᔨᓕᒫᑦ ᐃᒡᓗᕈᓯᕐᒧᑦ ᐊᑕᐅᓯᕐᒧᑦ ᑲᑎᓚᐅᖅᑐᑦ, ᑖᓐᓇ ᐊᕐᕌᒍᑕᒫᖅᓯᐅᑎᖓᑦ ᐱᒋᐊᕐᓂᐊᓕᖅᑎᓪᓗᒍ. Keith Peterson, ᑖᓐᓇ ᐊᖓᔪᖅᑳᕆᔭᐅᔪᖅ ᑖᒃᑯᓄᖓ ᓄᓇᓖᑦ ᑲᑐᔾᔨᖃᑎᒌᙱᑦᑕ ᑲᑎᒪᔨᖏᓐᓄᑦ, ᐅᖃᐅᓯᒃᓴᖃᕐᔪᐊᓚᐅᖅᖢᓂᓗ ᐃᒪᓐᓇᐃᑦᑐᓂᒃ. Nunavut's mayors have traveled many thousands of miles to be here, at great expense, from Canada's most northern, isolated, and remote communities. This may be the first time in history that all the mayors of a single Canadian jurisdiction have traveled as a group to Ottawa from outside Ontario to meet with federal government ministers and officials. This is indicative of the resolve that our mayors feel for our communities, our residents, and for the territory of Nunavut. Our AGM represents a single investment of time and money. We hope that by being here in Ottawa, we are in a better position to lobby and influence the future development of a very remarkable territory. ᑕᒪᓐᓇ ᐋᑐᕚᒧᙵᐅᓂᖅ ᑲᑎᒪᓂᕐᔪᐊᕐᒧᑦ ᐃᓱᒫᓗᒋᔭᐅᖃᑦᑕᓚᐅᖅᑑᒐᓗᐊᖅ, ᑭᓯᐊᓂᓕ Elijah Ivaluarjuk, ᑖᓐᓇ ᒪᐃᔪᒋᔭᐅᔪᖅ ᐃᒡᓗᓕᖕᒧᑦ, ᐃᒪᓐᓇ ᐅᖃᐅᓯᒃᓴᖃᓚᐅᖅᐳᖅ. ᐃᓛ ᐃᑲᔫᑎᖃᕐᓂᐊᕋᓱᒋᓪᓚᕆᖕᒥᔭᕋ ᑕᒪᓐᓇ, ᑕᐃᒪᐃᓛᒃ, ᑖᓐᓇ ᒐᕙᒪᖃᕐᕕᐅᓪᓚᕆᖕᒪᑦ ᑕᒫᓂ ᐊᕕᒃᑐᖅᓯᒪᔪᓂᒃ ᐊᒻᒪ ᓄᓇᕗᒻᒥᓪᓗ ᐊᒻᒪ ᓄᓇᑦᑎᐊᕐᒥᑦ ᐊᒻᒪ Yukon ᑕᐃᒃᑯᐊ. ᑕᐃᒪᓐᓇᐃᑎᓪᓗᒍ ᐊᑑᑎᖃᓪᓚᕆᖕᓂᐊᖅᑐᖅ, ᑖᒃᑯᐊ ᐃᓱᒫᓘᑎᒋᔭᕗᑦ ᑐᓴᖅᑕᐅᒃᑲᓐᓂᕐᓗᑎᒃ, ᒐᕙᒪᑐᖃᒃᑯᓐᓂᑦ ᐊᒻᒪ ᐃᒻᒪᖄᓗ ᒐᕙᒪᒋᔭᑦᑎᓐᓂᒃ ᑐᓴᖅᑕᐅᒃᑲᓐᓂᕐᓗᑎᒃ ᒥᓂᔅᑕᐅᓂᒃ ᑲᑎᒪᖃᑎᖃᕐᓂᐊᕆᓪᓗᑕ ᐅᓪᓗᒥ. ᑕᒪᓐᓇ ᐊᑑᑎᖃᓪᓚᕆᒃᑐᖅ. ᐅᖃᓪᓛᓂᓚᐅᖅᑎᓪᓗᒍ ᑖᓐᓇ ᐊᐱᖅᑯᑎᒃᓴᓄᑦ ᒪᑐᐃᖔᓕᓚᐅᖅᑐᖅ. ᑕᐃᔅᓱᒪᓂ ᑲᑎᒪᕐᔪᐊᖅᑎᓪᓗᒋᓐᓂᓛᒃ ᑖᓐᓇ ᒎ ᐋᓪᓗᖅᑑᖅ ᖃᐅᔨᒪᔭᐅᑦᓯᐊᖅᑐᖅ ᓄᓇᕗᒻᒥᐅᓂ ᐃᓅᔪᓐᓃᓚᐅᖅᓯᒪᖕᒪᑦ. ᑖᓐᓇ ᐱᔾᔪᑎᒋᓪᓗᒍ ᔪᐊᓇᓯ ᐊᑯᒪᓕᒃ ᐃᒪᐃᑦᑐᒥᒃ ᐅᖃᐅᓯᒃᓴᖃᓚᐅᖅᐳᖅ. Because I think he's done a lot for both Qallunaaq and Inuit people. And I think it would be a good thing for us to, because when he was a premier, I'm sure he dealt with issues such as Nunavut NWTAM issues. And I just like to make a suggestion to the board, perhaps if we can have a sort of a showpiece or some flowers or whatever in this room to remember the work that Guo Arlooktoo did for this organization, for the Qallunaaq people and the Inuit. I just want to bring that up because it's been quite difficult for most of us to fully accept that loss before we get to another issues. Thank you, Mr. President. ᓂᕈᐊᕐᓂᖅ ᑕᒪᓐᓇ ᑲᔪᓯᓂᐊᓚᐅᕐᒥᖕᒪᑦ, ᐊᒻᒪᓗ ᑕᒪᓐᓇ ᓴᖅᑭᓚᐅᖅᑎᓪᓗᒍ ᐊᐱᖅᑯᑎᒃᓴᖃᓕᓚᐅᕆᕗᑦ ᑖᒃᑯᐊ ᑲᑎᒪᔭᖅᑐᖅᑐᑦ. But at this time around, I'm a kind of a spokesperson for Kivalliq Region mayors at this time, that I like to make recommendation and pursue a full election of the board at this time. I like to move that motion then. There's a motion for election of the full board. Is there a second to the motion? Second by the mayor of Igloolik. Is there any questions to the motion? Any questions to the motion? All in favor? Any against? Motion's carried. ᓯᕗᓪᓕᖅᐹᒥ ᑮᓇᐅᔭᕐᒥᒃ ᑖᒃᑯᓄᖓ ᑲᑎᒪᔨᒋᔭᑉᓯᓐᓄᑦ ᓈᒻᒧᑦ ᑐᓂᔾᔪᑎᒃᓴᖃᕋᒪ $33,000-ᐅᔪᒥᒃ, ᑕᐃᒪᓐᓇ ᐊᒡᒍᖅᓯᒪᓪᓗᒍ ᐃᖏᕐᕋᔾᔪᑎᒃᓴᖏᓐᓂᒃ ᑐᓂᖃᑦᑕᕋᑦᑎᒍ ᐅᕙᒍᑦ ᒐᕙᒪᓕᕆᔨᒃᑯᓐᓂ, ᐃᖏᕐᕋᔪᓕᕆᔨᒃᑯᓐᓂ, ᒫᓐᓇ Keith-ᒧᑦ ᑐᓂᓯᓂᐊᖅᑐᖓ ᑮᓇᐅᔭᕐᒥᒃ. I'd like to present ᖁᕕᐊᓇᖅᑐᒥᒃ ᓴᖅᑭᑦᑐᖃᓕᓚᐅᕆᕗᖅ ᑖᓐᓇ ᓄᓇᕗᒻᒥᐅᑕᐃᑦ ᒥᓂᔅᑐᒋᔭᖓ ᓄᓇᓕᖕᓄᑦ ᓯᒃᑭᒥᒃ ᑐᓂᓯᓚᐅᖅᑎᓪᓗᒍ. It's my pleasure to present it to you here in person, Keith, instead of through the mail. Thank you very much. Don't open it, it might be $3. I have to compliment Minister Thompson. This is the fastest we've ever, we signed a contribution agreement, I think, 5 minutes ago, and we got a check 5 minutes later. That's a record, I think. Thank you. ᑖᓐᓇ ᒥᓂᔅᑕ ᒪᓃᑦᑐᖅ ܬոᒻᓴᓐ ᑐᓴᖅᑎᑦᑎᓚᐅᕆᕗᖅ ᑖᒃᑯᓂᖓ ᑲᑎᒪᔨᓂᒃ ᓄᑖᓂᒃ ᑮᓇᐅᔭᓂᒃ ᐃᑲᔫᑎᓂᒃ ᐱᑕᖃᓕᕐᓂᕋᕐᓗᓂᐅᒃ. ᑖᒃᑯᓇᓂ ᐅᑭᐅᖑᔫᖕᓂ ᒪᕐᕉᖕᓂ $3 million-ᒥᒃ ᕿᓄᔾᔪᑎᖃᓚᐅᕋᑦᑕ municipality-ᐅᔪᑦ ᑕᒪᒃᑯᐊ ᕼᐋᒻᓚᖑᔪᑦ ᐱᕈᖅᐹᓪᓕᕐᓂᕆᔭᖓ ᐱᔾᔪᑎᒋᓪᓗᒍ ᑕᒪᒃᑯᓄᖓ ᑐᕌᖓᓗᐊᕐᓂᐊᖅᑐᒥᒃ, ᐊᒻᒪᓗᑦᑕᐅᖅ ᑮᓇᐅᔭᕐᒥᒃ ᓂᖏᕈᓐᓇᓚᐅᕆᕗᒍᑦ ᑕᒡᕙᙵᑦ ᒐᕙᒪᒋᔭᑦᑎᓐᓂ ᑕᒪᒃᑯᐊ ᐅᖅᓱᐊᓗᐃᑦ ᐊᑭᑦᑐᖅᐸᓪᓕᐊᓂᖏᑦ ᒪᓕᒋᐊᖅᓱᑎᒍ ᐊᒻᒪᓗ ᑕᐃᒃᑯᐊ ᓇᓪᓕᐅᒃᑯᒫᑦ ᑮᓇᐅᔭᖁᑎᖏᑦ ᐋᖅᑭᒃᓱᕈᑎᒋᒋᐊᖅᓱᒋᑦ ᐃᓕᔅᓯ ᐱᔪᒪᓯᒪᓚᐅᖅᑕᖏᑦ ᕼᐋᒻᓚᒃᑯᖏᓐᓂ. ᑕᐃᓐᓇ ᑐᓴᕈᑦ ᐱᐊᓂᒃᑕᐅᕙᓪᓕᐊᓕᖅᑑᒐᓗᐊᖅ ᕼᐋᒻᓚᒃᑯᑦ ᑮᓇᐅᔭᖁᑎᖏᓐᓄᑦ ᑐᕌᖓᔪᖅ ᖃᓄᐃᓕᕚᓪᓕᕆᐊᖃᕐᒪᖔᑦ ᑖᓐᓇ ᐱᐊᓂᒃᓯᒪᓕᖅᑐᖅ ᕼᐋᒻᓚᒃᑯᓐᓂ ᑮᓇᐅᔭᖁᑎᖏᓐᓂ ᕿᒥᕐᕈᓚᐅᕋᑦᑕ ᐊᒻᒪᓗ ᑖᒃᑯᐊ ᐱᖁᔨᕗᖔᕈᑎᒋᔭᐅᓯᒪᓚᐅᖅᑐᖅ ᑕᐃᓐᓇ ᕿᒥᕐᕈᔭᐅᖅᑳᖅᑎᓪᓗᒍ ᑖᒃᑯᓄᖓ ᒥᓂᔅᑑᖃᑎᒋᔭᒃᑲᓐᓄᑦ ᑐᓂᔾᔪᑎᒋᒋᐊᕐᓂᐊᖅᑕᒃᑲᐅᒐᓗᐊᖅ ᒫᓐᓇᓴᐅᑎᒋᐸᓗᒃ. ᐊᒻᒪᓗ ᖃᓄᐃᓕᖓᒃᑲᓐᓂᕆᐊᖃᕐᒪᖔᑕ ᑕᐃᓐᓇ MOPE funding-ᖑᓂᕋᖅᑕᐅᔪᖅ, ᕼᐋᒻᓚᒃᑯᓐᓄᑦ ᑮᓇᐅᔭᖏᓐᓄᑦ ᐊᐅᓚᔾᔪᑦ ᐃᓕᖅᑯᓯᖓ ᖃᓄᐃᓕᖓᒃᑲᓐᓂᕆᐊᖃᕐᒪᖔᑦ ᕿᓄᔾᔪᑎᓂᒃ ᐋᖅᑭᒃᓱᐃᓯᒪᓪᓗᑕ ᑕᒪᒃᑯᐊ ᐋᖅᑭᒃᓱᖅᐸᓪᓕᐊᒋᐊᕐᓂᐊᖅᑕᕗᑦ. ᐃᒻᒪᖄ ᑖᒃᑯᐊ ᑮᓇᐅᔭᐃᑦ ᐋᖅᑭᑦᑎᐊᖅᓯᒪᓂᖅᓴᐅᓕᕆᐊᖃᕐᒪᑕ ᓲᖃᐃᒻᒪ ᐃᒻᒪᖄ ᐱᐅᓂᖅᓴᒥᒃ ᓴᖅᑭᑎᑦᑎᒍᓐᓇᕐᓂᐊᖅᑐᒍᑦ. ᑖᒃᑯᓇᓂ ᓄᓇᓕᖁᑎᒋᔭᔅᓯᓐᓂᒃ ᐃᒃᐱᒋᖃᑦᑕᖅᑕᔅᓯᓐᓂᒃ ᐃᖏᕐᕋᓂᕆᔭᖏᓐᓂᒃ ᑮᓇᐅᔭᐃᑦ ᐋᖅᑭᑦᑎᐊᖅᓯᒪᓂᖅᓴᐅᔭᕆᐊᖃᕐᒪᑕ. ᐅᖃᐅᓯᒃᓴᐃᑦ ᓲᕐᓗ ᒪᑯᐊ ᐊᖏᔪᓄᑦ ᑮᓇᐅᔭᓄᑦ ᐊᑐᖅᑕᐅᖃᑦᑕᕆᐊᖃᖅᑐᐃᑦ. ᐋᓐᓂᐊᖅᑕᐃᓕᓂᕐᒧᑦ, ᐃᒡᓗᑖᒃᑲᓐᓂᕐᓂᕐᒧᓪᓘᓐᓃᑦ, ᑕᒫᓂ ᓄᓇᕗᒻᒥᐅᑕᓂᑦ, ᑖᒃᑯᐊ ᑕᒪᕐᒥᓕᒫᖅ ᒐᕙᒪᑐᖃᒃᑯᓐᓂᑦ ᑮᓇᐅᔭᓂᒃ ᐱᔭᕆᐊᖃᓲᑦ. ᑕᐃᒃᑯᐊ ᐊᔾᔨᙳᐊᖑᔪᑦ ᐱᔭᐅᓯᒪᖃᑦᑕᕆᐊᖃᓕᓚᐅᖅᑐᑦ September 11-ᖑᓚᐅᖅᑳᖅᑎᓪᓗᒍ, ᑲᔪᓯᑎᒋᐊᕐᓂᐊᖅᑕᕗᑦ ᐃᒻᒪᖄ ᐊᐅᔭᐅᓚᐅᙱᓐᓂᖓᓂ ᓴᖅᑭᑎᒋᐊᕐᓂᐊᖅᑕᕋᓗᐊᕗᑦ. ᒫᓐᓇ ᐃᓚᖏᑦ ᑎᑭᓴᖅᓯᒪᓕᕋᓗᐊᖅᓱᑎᒍ ᐊᔾᔨᓕᐅᕈᑏᓪᓗ ᑕᒪᒃᑯᐊ, ᑕᐃᒃᑯᐊᓗ ᕿᑉᓕᖅᑐᕈᓗᐃᑦ ᓂᐱᑎᑦᑕᕆᐊᓖᑦ. ᑕᒪᒃᑯᐊᖑᓕᕋᓗᐊᖅᑎᓪᓗᒍ ᐱᐊᓂᙱᐊᕐᔪᒃᑲᑦᑕ. ᑕᒪᒃᑯᐊ ᐊᔾᔨᓕᐅᖅᑕᐅᖃᑦᑕᕐᓂᐊᓕᖅᑐᐃᑦ ᓄᓇᕗᒻᒥᐅᓄᑦ ᑕᒪᓐᓇ ᐅᖃᐅᓯᐅᑎᓪᓗᒍ ᐊᒥᓱᒻᒪᕇᑦ ᐊᐱᖅᑯᑎᖃᓚᐅᖅᑐᑦ ᑕᒪᒃᑯᐊ ᓄᓇᓖᑦ ᐊᔾᔨᒌᙱᑦᑐᑦ. ᑕᒪᓐᓇ ᐃᒡᓗᓕᖕᒥᐅᓂᒃ ᓱᓕ ᐊᑲᐃᓪᓕᐊᕈᑕᐅᕕᒡᔪᐊᕐᒪᑦ ᑕᐃᒃᑯᐊ ᐃᓐᓇᐃᑦ ᐃᓄᑑᑎᑕᐅᖃᑦᑕᕐᒪᑕ ᐱᖃᑎᖃᕆᐊᖃᕋᓗᐊᖅᑎᓪᓗᒋᑦ. ᖃᐅᔨᒪᔪᐃᓐᓇᐅᓪᓗᑕᓗ ᑕᒪᓐᓇ ᐋᓐᓂᐊᖃᙱᑦᑐᓕᕆᓂᕐᒧᑦ ᑮᓇᐅᔭᖅ ᖃᓄᖅ, ᐊᖏᓂᖅᓴᒻᒪᕆᐊᓗᒃ ᐊᑐᖅᑕᐅᖃᑦᑕᕐᒪᑦ ᐃᖏᕐᕋᓂᕐᒧᑦ, ᐋᓐᓂᐊᕕᓕᐊᖅᑎᑦᑎᓂᕐᒧᑦ, ᓇᒧᙵᐅᑎᑦᑎᓂᕐᒧᑦ, ᑕᒪᓐᓇ ᐋᖅᑭᒃᑲᓐᓂᕆᐊᖃᕐᓂᖓᓄᑦ ᑐᑭᓯᒃᑲᓐᓂᕈᒪᒐᓗᐊᖅᑐᖓ ᑕᒪᑐᒧᖓ ᐋᖅᑭᒃᓱᖅᑕᓯ ᖃᓄᐃᓕᖓᐸᓗᓕᕐᒪᖔᑦ ᒫᓐᓇᒧᑦ ᑎᑭᓪᓗᒍ ᖃᓄᐃᓕᖓᔪᒥᒃ ᐋᖅᑭᒃᓯᓯᒪᐸᓗᓕᕐᒪᖔᔅᓯ ᖃᓄᕐᓗ ᐋᖅᑭᒃᓱᐃᒃᑲᓐᓂᕈᒪᓂᐊᕐᒪᖔᔅᓯ. ᐅᕙᖓᓕ ᒪᓃᑦᑐᒥ ᓄᓇᖃᖅᓱᖓ ᐃᓛ ᖃᖅᑲᓕᖕᒥ ᕿᑭᖅᑕᓪᓚᑐᐊᐱᒻᒦᖃᑦᑕᕋᑦᑕ ᐊᒻᒪᓗ ᑕᐃᒃᑯᐊ ᑐᓴᖃᑦᑕᕋᓗᐊᖅᓱᒍ ᐃᖏᕐᕋᔪᓕᕆᔨᒃᑯᓐᓄᑦ ᐊᖅᑯᑎᓄᑦ, ᐋᖅᑭᒋᐊᕈᑎᑦᓴᐃᑦ, ᒥᑭᓗᐊᖅᑎᐅᔮᖃᑦᑕᕆᒐᒃᑭᓪᓕ ᐃᓛ ᒐᑦᑎᒍ ᐊᖅᑯᓯᐅᕈᒪᒐᓗᐊᕆᓪᓗᑕ ᑕᑉᐸᐅᖓ, ᐅᓗᔾᔭᐅᑕᙱᑦᑐᒧᑦ. ᓇᑭᒃᑭᐊᖅ ᖃᓄᒃᑭᐊᖅ, ᑐᑭᓯᑎᑕᐅᒋᐊᒃᑲᓐᓂᕈᓐᓇᕋᔭᖅᐱᑕ ᓄᓇᕗᓪᓘᓐᓃᑦ ᕿᒧᕐᕆᔭᐅᒃᑲᓐᓂᕐᓗᓂ ᑕᒫᓂ ᐅᐱᕐᖓᒃᓵᒥᓗ ᐅᑭᐅᖅᐸᓪᓕᐊᓕᕋᐃᒻᒪᓪᓗ, ᓇᒧᑦ ᐊᓯᕙᕐᕕᑦᓴᐃᕈᑎᑦᓯᐊᖃᑦᑕᕋᑦᑕ. ᐊᒻᒪᓗ ᒫᓐᓇ ᐊᐅᓪᓚᕐᓂᐊᓕᖅᓱᖅ ᐅᖃᐅᓯᒃᓴᓂᒃ ᐱᓇᓱᐊᖅᓱᒍ ᓄᓇᑦᑎᓐᓂᒃ. ᑖᓐᓇ ᐊᔪᐃᓐᓈᖑᖁᔭᐅᓪᓚᕆᓕᓚᐅᕐᒪᑦ, ᐊᖅᑯᑎᑖᕋᓱᐊᕐᓂᖅ ᑕᑉᐸᐅᖓ ᓄᓇᒧᐊᖓᔪᒥᒃ. ᑖᓐᓇ ᑭᒡᒐᖅᑑᑎᒋᑦᑕᖅᐸᕋ ᐃᓕᓐᓄᑦ. ᑐᑭᓯᑎᑕᐅᒃᑲᓐᓂᕈᒪᒐᔭᖅᑯᖓ ᑮᓇᐅᔭᓂᒃ ᖃᑦᓯᓂᒃ, ᐊᑐᕋᒃᓴᐅᔪᖅᑕᖃᕋᓗᐊᕐᒪᖔᑦ ᑕᐃᒃᑯᐊ ᐅᖃᐅᓯᐅᖃᑦᑕᖅᑐᐃᑦ ᐊᖅᑯᒪ ᐋᖅᑭᒋᐊᕆᓂᕐᒧᑦ ᐊᓯᕙᖅᑕᕕᒻᒧᓪᓘᓐᓃᑦ. ᓇᑯᕐᒦᒃ. ᖃᐅᔨᒪᔭᐃᓐᓇᕆᒐᔅᓯᐅᒃ ᑕᐃᑯᖓ ᐸᓐᓂᖅᑑᒨᓚᐅᖅᓯᒪᔪᓯ ᐃᓪᓗᑦ ᐊᑯᕐᖓᓄᑦ ᒥᒋᐊᖅᑐᖅᑑᔮᕐᓇᖅᐸᒻᒪᑦ ᑕᐃᒪᐃᑦᑐᓂᓗ. ᑕᒪᓐᓇ ᐱᐅᓯᒋᐊᕐᕕᖃᒃᑲᓐᓂᙱᑦᑐᖅ ᖃᐅᔨᒪᓕᕋᑦᑎᒍ ᓄᓇᑦᑎᓐᓃᑦᑐᑕ ᓇᓕᐊᓐᓄᑦ ᐅᐃᒍᒋᐊᕋᔅᓴᐅᙱᑦᑐᖅ, ᐅᐃᒍᒋᐊᕋᓗᐊᖅᑲᓪᓗ ᑕᐃᒪ ᐊᑦᑕᓇᕐᓂᖓ ᓱᕐᕋᒃᑲᔭᙱᑦᑐᖅ. ᐄ ᒫᓐᓇ ᑕᒪᓐᓇ ᐃᓱᒪᒋᔭᐅᓪᓚᕆᖁᓂᐊᕋᒃᑯ ᒥᓂᔅᑕᐅᓂᐊᓕᖅᑎᓪᓗᑎᑦ ᑕᕝᕙ ᓄᓇᖅᑲᑎᒃᑲ ᒫᓐᓇᒧᑦ ᑕᐃᒪᙵᑲᓪᓚᐅᓕᖅᑐᓂ ᐃᓱᒪᖃᑦᑕᖅᑕᖅᓯᒪᓕᕋᑦᑕ. ᒥᑦᑕᕐᕕᖁᑎᒋᔭᕗᑦ ᐊᒻᒪᓗ ᐊᖅᑯᑎ ᒪᑐᐃᖓᑎᓐᓂᐊᕋᕕᐅᒎᖅ 2004 ᑎᑭᓐᓇᓱᖕᓂᖓᓂ. ᑕᒪᔾᔭ ᓴᖅᑭᑎᓯᒪᔭᑎᑦ ᐅᐱᒋᔾᔪᑎᒋᔭᕆᐊᖃᖅᑰᕋᕕᒋᑦ, ᐃᑲᔪᖃᑦᑕᕐᓃᑦ ᑕᕝᕘᓇ ᓇᓗᓇᙱᒻᒪᑦ. ᑕᑉᐱᖕᓇ ᓇᓂᓯᕕᒃ ᒪᑐᓕᒑᖕᒪᑦ ᖃᐅᔨᒪᒐᕕᐅᒃ. ᒪᓃᑦᑐᒧᑦ ᐊᐱᖅᑯᓯᕆᔭᕋ ᒪᓕᒐᕐᒥᒃ ᓯᖁᒥᑦᑎᓪᓗᐊᕕᒡᔪᐊᓘᓇᔭᖅᐱᑕ ᐃᓱᒪᖃᖅᑐᒍᑦ ᑕᐃᒪᓐᓇ ᖃᓄᐃᒋᔭᐅᙱᒃᑯᑦᑕ ᐱᐊᓂᓕᖅᐸᑦ ᐋᖅᑭᒃᓱᑐᐃᓐᓇᕆᐊᖃᖅᐸᑦ ᒥᑦᑕᕐᕕᓕᕆᔨᓪᓚᑦᑖᓄᑦ, ᑲᒪᒋᔭᐅᑎᓐᓂᐊᖅᐸᕗᑦ ᑕᒪᓐᓇ ᐋᖅᑭᒃᓱᖅᑕᐅᓂᖓ. ᑕᒪᓐᓇ ᑕᐃᒪᓐᓇ ᐃᓱᒪᖃᖅᑐᒍᑦ ᓵᓪᓚᒃᑯᑎᒍᑦ. ᑕᐃᓐᓇ ᐸᓐᓂᖅᑑᒃ ᑎᒻᒥᓲᖃᕐᕕᐊ ᐊᒻᒪᓗᑦᑕᐅᖅ ᑭᒻᒥᕈᒃ ᑎᒻᒥᓲᖃᕐᕕᐊ ᐊᓯᖏᑦ ᑕᒪᒃᑯᐊ ᑎᒻᒥᓲᖃᕐᕕᒃ ᓇᐅᔮᓂᓘᓐᓃᑦ, ᑕᒪᒃᑯᐊ ᑕᐃᑲᓂ ᕿᒥᕐᕈᕙᓪᓕᐊᓂᐊᕐᓂᕋᖅᑲᐅᒐᒃᑭᑦ ᑖᒃᑯᐊ ᐱᓕᕆᔨᖁᑎᒋᔭᒃᑲ ᑎᒻᒥᓲᖃᕐᕕᒃ ᒥᒃᓵᓅᓕᖓᔪᓂ. ᑕᐃᓐᓇ ᐸᓐᓂᖅᑑᒃ ᑎᒻᒥᓲᖃᕐᕕᖓ ᕿᒥᕐᕈᒋᐊᒃᑲᓐᓂᕐᓂᐊᕐᒥᔭᕋᓗᐊᕗᖅ ᑭᓯᐊᓂ ᐅᓇ ᑐᑭᓯᔭᐅᖁᓪᓗᒍ. ᓄᑖᓂᒃ ᑐᓴᖅᑎᑦᑎᖅᑰᕋᕕᑦ ᑖᒃᑯᓄᖓ mayors-ᖑᔪᓄᑦ ᓄᓇᕗᒻᒥᐅᑕᓂᑦ, ᑮᓇᐅᔭᓂᒡᓗ ᑐᓴᖅᑲᐅᓪᓗᖓ 17 million ᑕᒪᒃᑯᐊᐸᓗᐃᑦ ᐅᓂᒃᑳᕐᕋᔾᔪᑭᑦ ᓱᓇᓂ ᓴᖅᑭᑦᑎᓚᐅᕐᒪᑦ. ᐃᓛ ᑕᐃᒃᑯᐊ ᐃᒪᓐᓇᐃᓕᖅᑲᐅᔪᖓ. ᑮᓇᐅᔭᖁᑎᒋᔭᖅᐳᑦ 17 million-ᑐᐃᓐᓇᐅᖃᑦᑕᕐᒪᑦ ᐊᑭᑐᔫᑎᓄᑦ ᑐᕌᖓᔪᖅ. ᓲᖃᐃᒻᒪ ᒐᕙᒪᑖᓵᕋᑦᑕ ᓯᐊᒻᒪᒐᓱᒃᓱᑎᒍ ᐊᑭᑐᔫᑎᓄᑦ ᑐᕌᖓᔪᖅ, ᓲᕐᓗ ᒥᑭᓗᐊᒻᒪᕆᒃᑑᒐᓗᐊᖅ ᑭᓯᐊᓂ 17 million-ᑐᐃᓐᓇᐅᒻᒪᓪᓕ ᐅᕙᖓ ᕼᐋᒻᓚᒃᑯᓐᓄᑦ ᑐᓂᔾᔪᑎᒃᓴᕋ. ᐃᒪᓐᓇᐃᓕᒋᐊᖅᑲᐅᔪᖓ, ᐊᔾᔨᒌᙱᑦᑐᓂᒃ ᑮᓇᐅᔭᕐᓂᒃ ᑎᒍᓯᓯᒪᓕᖅᑐᒍᑦ ᒐᕙᒪᑐᖃᒃᑯᓐᓂ. ᐃᓚᖏᑦ ᑐᕌᖓᔪᑦ ᐊᖅᑯᑎᓄᑦ, ᐊᖑᓇᓱᒃᑎᓄᑦ, ᐅᕝᕙᓘᓐᓃᑦ ᓄᓇᒧᙵᐅᔪᒪᔪᓄᑦ ᐃᓱᐊᖅᓯᕚᓪᓕᕈᑎᒃᓴᓂᒃ ᐊᖅᑯᑎᓄᑦ, ᐊᕗᖓᑲᓪᓚᕈᓘᔨᒍᓐᓇᖅᑐᖅ ᐃᓚᖏᑦ. ᑖᓐᓇ ᑕᓪᓕᒪᓄᑦ ᐅᑭᐅᓄᑦ ᐃᖏᕐᕋᑎᙳᐊᕆᐊᕐᓂᐊᖅᑕᕗᑦ, ᐃᓛ ᑕᒪᓐᓇ ᐊᒃᓱᕈᑎᒋᓯᒪᔭᕋ, ᐊᒻᒪᓗᑦᑕᐅᖅ ᑮᓇᐅᔭᖅᑕᖃᕐᓂᐊᕐᒥᔪᖅ ᕿᒥᕐᕈᔾᔪᑎᒃᓴᒥᒃ, ᑎᖕᒥᓲᖃᕐᕖᑦ, ᒥᑦᑕᕐᕖᑦ, ᑐᕌᖓᔪᑦ ᓄᓇᓖᑦ ᑎᑭᑦᑕᕐᓂᕆᔭᖏᑦ ᐃᓱᐊᖏᓕᐅᓲᕈᓘᖕᒪᑕ ᓲᕐᓗ ᐆᒃᑑᑎᒋᑐᐃᓐᓇᕐᓗᒍ ᐃᒡᓗᓕᒡᓗ ᓇᐅᔮᓗᒃ ᐃᓚᒌᒃᑲᓗᐊᕋᒥᒃ ᑕᐃᔅᓱᒪᓂ ᑎᖕᒥᓲᑦ ᐋᖅᑯᑎᖓ ᐋᖅᑭᒃᓱᖅᑕᐅᖕᒪᑕ ᑕᒪᓐᓇ ᐃᒃᐱᒋᔭᐅᓚᐅᙱᒻᒪᑦ. ᑕᒪᓐᓇ ᕿᒥᕐᕈᒋᐊᖃᕐᓂᐊᕋᑉᑎᒍ. ᐊᒻᒪᓗ ᐊᔾᔨᒌᙱᑦᑐᑦ ᑕᐃᒃᑯᐊ ᐊᒥᓱᓗᖅᑮᑦ ᐃᒃᑯᐊ ᑐᓚᒃᑕᕐᕕᖕᓄᓪᓘᓐᓃᑦ ᑐᕌᖓᔪᑦ ᒪᒃᑯᐊ ᐃᓱᐊᖅᓯᕚᓪᓕᕈᑎᒃᓴᐃᑦ. ᑮᓇᐅᔭᐃᑦ ᓯᓚᑖᒍᑦ ᑕᐃᔅᓱᒪ 17 million ᕿᒥᕐᕈᓯᒪᔭᖅᐳᑦ ᑎᒍᔪᓐᓇᖅᑕᓕᒫᕗᑦ ᑲᓇᑕᐅᑉ ᑮᓇᐅᔭᖁᑎᖏᓐᓂᒃ ᑎᒍᒐᓱᒃᓯᒪᓕᖅᑕᕋᓗᐊᕗᑦ ᐊᒻᒪ ᓱᓕ ᐊᓯᐊᓂᒃ ᓴᖅᑭᑦᑐᖃᕐᒥᖕᒪᑦᑕᐅᖅ ᑲᓇᑕᒃᑯᓐᓄᑦ ᓂᙶᖅᑐᒥᒃ ᑐᕌᖓᔪᒥᒃ ᑲᓇᑕᓗᒃᑖᕐᒧᑦ. ᐊᖏᔫᑎᕐᔪᐊᕌᓗᖕᓄᑦ ᐱᕚᓪᓕᕈᑎᒃᓴᒥᒃ, ᑲᓇᑕᒥ ᐱᕚᓪᓕᒃᑲᓐᓂᕈᑎᒃᓴᒥᒃ, ᐊᒻᒪᑦᑕᐅᖅ ᑕᐃᓐᓇ ᐋᖅᑭᒃᓱᖅᐸᓪᓕᐊᓕᕐᒥᔭᕗᑦ ᐅᕙᒍ ᒥᓂᔅᑕᒋᔭᐅᑎᓪᓗᖓ ᕿᓄᐊᕆᓂᐊᕐᒥᔭᕋᑦᑕᐅᖅ federal government-ᑯᓐᓂ. ᐊᒥᒐᖅᑐᐊᓘᖃᑦᑕᖅᑑᒐᓚᒃ ᑭᓯᐊᓂ ᐃᓛ ᒐᕙᒪᕗᑦ ᐱᒋᐊᓕᓵᓗᐊᒧᑦ ᐱᔭᕆᐊᖃᖅᑕᖏᑦ ᐃᒡᓗᕐᔪᐊᖃᑦᑎᐊᖏᓐᓂᐊᓗᒃ, ᐋᓐᓂᐊᕐᕕᖃᑦᑎᐊᖏᓐᓂᐊᓗᒃ, ᐊᖅᑯᑎᖃᑦᑎᐊᖏᓐᓂᐊᓗᒃ, ᒪᒃᑯᐊ ᐊᒻᒪᓘᓐᓃᑦ ᐃᒥᖅᑕᖅᑕᐅᓂᕐᒧᑦ ᓱᑉᓗᓕᐅᖏᑦ ᒪᒃᑯᐊᒐᓚᐃᑦ ᓄᑕᐅᙱᓗᐊᓕᕐᒪᑕ. ᑕᒫᓂ ᑖᒃᑯᐊ ᑲᑎᒪᔩᑦ ᐋᑐᕚᒥ ᑲᑎᒪᑎᓪᓗᒋᑦ ᓄᖅᑲᓚᐅᐱᓪᓕᒃᐸᓚᐅᕐᒪᑕ ᐅᖃᓪᓚᖃᑎᒌᒃᐸᒃᖢᑎᒡᓗ. ᑕᐃᒪ ᓱᓕ ᑲᑎᒪᓂᖅ ᑕᒪᓐᓇ ᐱᐊᓂᙱᕐᔪᐊᓚᐅᕐᒪᑦ ᑭᖑᓪᓕᕐᒥ ᐅᑎᕐᕕᒋᓛᕋᑦᑎᒍᑦ. ᓄᖅᑲᕐᕕᒃᓴᕗᑦ ᑎᑭᐊᓂᖕᒥᖕᒪᑕ ᒪᐅᓇ ᖃᒡᒋᒃᑯᑦ. ᑕᐃᒪ ᑖᒃᑯᐊ ᑲᑎᒪᔨᕐᔪᐊᓂᓛᒃ ᓱᓕ ᐱᔭᒃᓴᖏᓐᓂᒃ ᐊᒥᓱᓂᒃ ᓴᖅᑭᑎᕝᕕᐅᓚᐅᕐᒥᔪᐃᑦ. ᑕᐃᒪ ᑕᒪᓐᓇ ᓄᖅᑲᕐᕕᒃᓴᕗᑦ ᑎᑭᓕᖅᑎᓪᓗᒍ ᖃᒡᒋᖅ ᐅᑎᓛᕐᒥᖕᒪᑦ. ᒫᓐᓇᑲᓚᐅᖅ, ᑕᕝᕙᐅᕗᓯ.